ꓕꓲ ꓢꓲ ꓧꓪ ꓧꓪ ꓠꓬꓲꓸ ꓠꓬꓲ ꓟ ꓓꓳꓽ ꓔꓯ RVA ꓢꓲ ꓗꓪ ꓐꓰ ꓐꓯ ꓐꓶ ꓩꓴ ꓡ ꓥꓳ꓿ ꓔꓳ ꓫꓵꓽ ꓕꓲ ꓠꓬ SAD ꓞꓳ ꓘꓹ ꓗꓪ ꓙ ꓖꓴ ꓫꓱꓽ ꓔꓬ ꓟ ꓞꓳ ꓟꓳ ꓕꓲ ꓣꓳ ꓔꓯ ꓟꓳꓻ ꓓꓳ ꓡꓰ ꓙꓵꓽ ꓡꓰ ꓗꓷ ꓢꓲ ꓟꓳꓻ ꓓꓳ ꓫꓵꓹ ꓒ ꓛꓲ ꓙꓬ ꓟ ꓓꓳ꓿ ꓔꓳ ꓫꓵꓽ ꓠꓬꓲ ꓠꓬ ꓔꓲ ꓒ ꓙꓵꓽ ꓔꓶ ꓢ ꓢꓲ ꓠꓽ ꓬꓲ ꓫꓵꓼ ꓘꓳ ꓣꓴ ꓑꓮꓲ ꓬꓲ ꓓꓴ ꓙ ꓖꓶ ꓔꓬ ꓟ ꓓꓳ꓿ ꓔꓳ ꓫꓵꓽ ꓢ ꓠꓬ ꓔꓲ ꓒ ꓪ ꓔꓲ ꓩ-ꓣ-ꓢꓲ ꓠꓬ ꓲ-ꓔ-ꓡꓲ ꓗꓪ ꓬꓲꓻ ꓙꓰ ꓙꓲ ꓡ ꓟ ꓪꓴꓸ ꓠꓬꓲ ꓠꓲꓹ ꓫꓸ ꓟꓬ ꓫꓸ ꓔꓬ ꓢꓴ ꓐꓴ ꓐꓱ ꓶ ꓪꓽ ꓘꓴ ꓙ ꓔꓬ ꓟ ꓓꓳ꓿ ꓔꓳ ꓫꓵꓽ ꓕꓲ ꓔꓯ ꓝ ꓢꓲ ꓐꓯ ꓑꓴ ꓩꓴ ꓡ ꓥꓳ꓿ SAD ꓞꓳ ꓘꓹ ꓗꓪ ꓙ ꓖꓴ ꓫꓱꓽ ꓔꓬ ꓟ ꓞꓳ ꓟꓳ ꓕꓲ ꓣꓳ ꓔꓯ ꓟꓳꓻ ꓓꓳ ꓡꓰ ꓙꓵꓽ ꓡꓰ ꓗꓷ ꓢꓲ ꓟꓳꓻ ꓓꓳ ꓫꓵꓹ ꓒ ꓛꓲ ꓙꓬ ꓟ ꓓꓳ꓿ ꓟꓶ ꓚꓲ ꓠꓽ ꓡꓳ ꓒꓱ SAD ꓞꓳ ꓘꓹ ꓗꓪ ꓙ ꓖꓴ ꓫꓱꓽ ꓔꓬ ꓟ 70 ꓘꓳꓼ ꓛꓲ ꓡꓳꓼ ꓟ ꓞꓳ ꓟꓳ ꓕꓲ ꓣꓳ ꓔꓯ ꓮ ꓟꓲ 2022 ꓘꓳꓼ 11 ꓦ ꓟ 28 ꓠꓬꓲ ꓕꓯ ꓟꓳꓻ ꓓꓳ ꓡꓰ ꓙꓵꓽ ꓟꓶ ꓗꓷ ꓢꓲ ꓟꓳꓻ ꓓꓳ ꓫꓵꓹ ꓒ ꓛꓲ ꓙꓳ ꓐꓰ ꓬꓲꓻ ꓙ ꓢꓴ ꓜꓴ ꓐꓴ ꓡꓰ ꓐꓯ ꓡꓳ ꓐꓰ ꓢꓷ ꓪ ꓡꓳ꓿ ꓞꓳ ꓟꓳ ꓠꓬ ꓠꓻ ꓓꓴ ꓡꓰ ꓟ ꓮ ꓘꓶꓸ ꓟ ꓙꓳ ꓥ ꓟꓲ ꓖꓶ ꓠ ꓝꓲꓸ ꓦ ꓡꓰ ꓢꓲ ꓙ ꓖꓴ ꓫꓱꓽ ꓟꓽ ꓙꓵ ꓗꓷ ꓡꓰ ꓟ ꓑꓶꓸ ꓓꓴ ꓖꓳ ꓡꓱ ꓠꓻ ꓓꓴ ꓡꓰ ꓟ ꓞꓳ ꓟꓳ ꓠꓬ 28 ꓗꓪ ꓠꓯꓸ ꓞꓲ ꓫꓬꓹ ꓔꓬ ꓡꓳ ꓐꓰ ꓬꓲꓻ ꓙ ꓢꓴ ꓜꓴ ꓐꓴ ꓡꓰ ꓐꓯ ꓡꓳ ꓐꓰ ꓢꓷ ꓪ ꓡꓳ꓿ ꓔꓳ ꓫꓵꓽ ꓠꓬꓲ ꓔꓯ ꓝ ꓢꓲ ꓐꓯ ꓑꓴ ꓩꓴ ꓡ ꓥꓳ꓿ ꓔꓲ ꓒ ꓙꓵꓽ ꓔꓶ ꓢ ꓢꓲ ꓠꓽ ꓬꓲ ꓫꓵꓼ ꓘꓳ ꓣꓴ ꓑꓮꓲ ꓬꓲ ꓓꓴ ꓙ ꓖꓶ ꓔꓬ ꓟ ꓓꓳ꓿ ꓟꓶ ꓚꓲ ꓠꓽ ꓡꓳ ꓒꓱ ꓔꓲ ꓒ ꓓꓽ ꓢ ꓢꓲ ꓠꓽ ꓑꓴ ꓓꓻ ꓪꓴꓽ ꓗ ꓟꓶ ꓔꓲ ꓔꓲ ꓒ ꓙꓵꓽ ꓔꓶ ꓗꓪ ꓟ ꓛ ꓖꓳ ꓟꓴ꓾ ꓘꓳ ꓡ ꓒꓴ ꓡꓳ ꓒꓱ ꓙꓵꓽ ꓔꓶ ꓘꓴ ꓗꓪ ꓟ ꓕꓲ ꓟꓴ꓾ ꓤ ꓣꓳ ꓘꓹ ꓗꓪ ꓔꓲ ꓒ ꓙꓵꓽ ꓔꓶ ꓢ ꓢꓲ ꓠꓽ ꓬꓲ ꓫꓵꓼ ꓒꓴ ꓠꓹ ꓟ ꓥ ꓡꓳ꓿ ꓗꓳ ꓟ ꓑꓮꓲ ꓔꓯ ꓠꓬ 2023 ꓘꓳꓼ 1 ꓦ ꓟ 15 ꓠꓬꓲ ꓕꓯ ꓬꓲ ꓓꓴ ꓙ ꓖꓶ ꓔꓬ ꓡꓳ꓿ ꓤ ꓣꓳ ꓞꓳ ꓘꓹ ꓠꓬ ꓟꓶ ꓚꓲ ꓠꓽ ꓡꓳ ꓒꓱ ꓗꓪ ꓐꓰ ꓟꓲ ꓢ ꓦ ꓕꓶꓻ ꓶꓻ ꓟ ꓞꓳ ꓘꓹ ꓕꓲ ꓘꓹ ꓥ ꓡꓳ꓿ ꓔꓲ ꓒ ꓓꓽ ꓙꓵꓽ ꓔꓶ ꓗꓪ ꓔꓬ ꓠꓹ ꓟ ꓠꓬ ꓮ ꓟꓶ ꓮ ꓪꓲ ꓬꓰ ꓡꓲ ꓢꓴ ꓗꓪ ꓧꓳꓽ ꓣꓳ ꓟꓴ ꓔꓬ ꓟ ꓥ ꓢꓲ ꓡ ꓠꓹ ꓟ 2023 ꓘꓳꓼ 1 ꓦ ꓟ 15 ꓠꓬꓲ ꓗꓪ ꓐꓰ ꓪꓴꓸ ꓔꓴ ꓢꓲ ꓔꓲ ꓒ ꓤ ꓣꓳ ꓒꓴ ꓠꓬ ꓛ ꓖꓳ ꓟꓴ ꓤ ꓣꓳ ꓘꓹ ꓗꓪ ꓔꓬ ꓢꓲ ꓪꓴ-ꓢ ꓟꓲ ꓟꓯꓻ ꓠꓹ ꓟ ꓥ ꓡꓳ꓿ ꓔꓳ ꓫꓵꓽ ꓢ ꓔꓯ ꓝ ꓢꓲ ꓐꓯ ꓑꓴ ꓩꓴ ꓡ ꓥꓳ꓿ ꓔꓲ ꓒ ꓪ ꓔꓲ ꓩ-ꓣ-ꓢꓲ ꓠꓬ ꓲ-ꓔ-ꓡꓲ ꓗꓪ ꓬꓲꓻ ꓙꓰ ꓙꓲ ꓡ ꓟ ꓪꓴꓸ ꓠꓬꓲ ꓠꓲꓹ ꓫꓸ ꓟꓬ ꓫꓸ ꓔꓬ ꓢꓴ ꓐꓴ ꓐꓱ ꓶ ꓪꓽ ꓘꓴ ꓙ ꓔꓬ ꓟ ꓓꓳ꓿ ꓔꓲ ꓒ ꓪ ꓔꓲ ꓩ-ꓣ-ꓢꓲ ꓠꓬ ꓲ-ꓔ-ꓡꓲ ꓗꓪ ꓬꓲꓻ ꓙꓰ ꓙꓲ ꓡ ꓟ ꓪꓴꓸ ꓠꓬꓲ ꓠꓲꓹ ꓫꓸ ꓟꓬ ꓫꓸ ꓔꓬ ꓢꓴ ꓐꓴ ꓐꓱ ꓶ ꓐꓰ ꓬꓲꓻ ꓙ ꓢꓴ ꓐꓴ ꓮꓽ ꓙꓵ ꓢꓴ ꓐꓱ ꓶ ꓪꓽ ꓘꓴ ꓙ ꓔꓬ ꓡꓳ ꓐꓰ ꓐꓯ ꓔꓬ ꓡꓳ꓿ ꓲ-ꓔ-ꓡꓲ ꓖꓴ ꓟꓶ ꓗꓪ ꓟꓶ ꓦ ꓮꓽ ꓘꓶꓸ ꓦ ꓡ ꓢꓲ ꓪꓽ ꓜꓱꓽ ꓡꓳ ꓧꓳꓹ ꓧꓳ ꓡ ꓟ ꓑꓶꓸ ꓓꓴ ꓞꓳ ꓫꓵꓽ ꓤ ꓢ ꓣꓳ ꓐꓰ ꓦꓲ ꓣꓳ ꓫꓵꓻ ꓡꓰꓳ ꓐꓰ ꓞꓳ ꓘꓹ ꓗꓪ ꓟ ꓞꓳ ꓪꓴꓽ ꓕꓲ ꓣꓳ ꓡꓰ ꓐꓯ ꓡꓳ ꓐꓰ ꓢꓷ ꓪ ꓡꓳ꓿ ꓖꓳ ꓗꓪ 5 ꓣꓳ ꓟꓶꓽ ꓡꓰ ꓟ ꓪꓴꓸ ꓠꓬꓲ ꓬꓲꓻ ꓙ ꓢꓴ ꓜꓴ ꓐꓴ ꓡꓰ ꓡꓯꓼ ꓫꓵ ꓧꓪꓹ ꓙ ꓔꓬ ꓡꓳ ꓐꓰ ꓢꓶ ꓪ ꓡꓳ꓿ ꓟꓶꓽ ꓦ ꓮꓽ ꓘꓶꓸ ꓦ ꓡ ꓟ ꓪꓴꓸ ꓠꓬꓲ ꓡꓳꓹ ꓬꓲ ꓟ ꓠꓽ ꓛꓳ ꓠꓬꓲ ꓟꓲ ꓕꓲ ꓟ ꓡꓰ ꓡ ꓕꓯ ꓪꓽ ꓜꓲ ꓡꓳ ꓧꓳꓹ ꓧꓳꓹ ꓡ ꓟ ꓑꓶꓸ ꓓꓴ ꓠꓯꓸ ꓝꓮꓲ ꓐꓰ ꓑꓶꓸ ꓛꓲ ꓮꓽ ꓟꓬꓹ ꓥꓯ ꓞꓳ ꓘꓹ ꓐꓰ ꓣꓴ ꓡꓳ ꓐꓱ ꓗꓪ ꓛꓲ ꓡ ꓔꓬ ꓡꓳ ꓐꓰ ꓐꓯˍ ꓡꓳ꓿ ꓪꓽ ꓜꓲ ꓡꓳ ꓧꓳꓹ ꓧꓳꓹ ꓡ ꓟ ꓪꓴꓸ ꓠꓬꓲ ꓞꓳ ꓦꓬꓼ ꓐꓰ ꓟꓳꓻ ꓓꓳ ꓮꓽ ꓟꓬꓹ ꓣꓱꓽ ꓙꓰ ꓗꓪ ꓐ ꓡꓰˍ ꓟ ꓢꓯꓸ ꓐꓬꓱꓽ ꓔꓯ ꓡꓳꓸ ꓟꓳꓻ ꓪ ꓓꓻˍ ꓡꓳ ꓐꓰ ꓬꓲꓻ ꓙ ꓢꓴ ꓜꓴ ꓐꓴ ꓡꓰ ꓐꓯˍ ꓡꓳ꓿ ꓕꓱ ꓟꓶꓽ ꓦ ꓥꓯ ꓠꓻ ꓡꓲ ꓛꓳꓼ ꓙꓵꓹ ꓦ ꓗꓷ ꓟ ꓥ ꓢꓲ 20 ꓘꓳꓼ ꓬꓲ ꓘꓴꓽ ꓠꓯꓸꓼ ꓗꓪ ꓬꓲ ꓪꓴꓸ ꓕꓲ ꓧꓪꓹ ꓟꓶꓽ ꓦ ꓮꓽ ꓘꓶꓸ ꓦ ꓡ ꓟ ꓥ ꓡꓳ ꓐꓰ ꓙꓵꓽ ꓪ ꓙꓳ ꓢꓴ ꓕꓲ ꓣꓳ ꓡꓰ ꓐꓯˍ ꓡꓳ ꓐꓰ ꓪ-ꓔꓲ-ꓗꓷ ꓓꓳꓽ ꓗꓪ ꓐꓯ ꓔ ꓡꓳ꓿ ꓛꓳ ꓢꓴ ꓠꓻ ꓡꓳ ꓘꓳ ꓣꓴ ꓢꓴ ꓐꓴ ꓔꓯ ꓮꓽ ꓘꓶꓻ ꓫꓸ ꓟꓳ ꓪ꓿ ꓥꓪ ꓠꓬ ꓚꓬꓴ ꓢꓲ ꓓꓽ ꓠꓽ ꓡꓳ ꓥ ꓡꓳ꓿